ꓠꓲꓹ ꓠꓹ ꓟ ꓙꓲ-ꓢꓴ ꓢꓲ ꓤ ꓐꓴ ꓠꓬꓲꓸ ꓠꓬꓲ ꓟ ꓣꓳ ꓜꓶꓻ ꓦꓬꓼ ꓠꓬꓲ ꓗꓪ ꓠꓽ ꓠꓲ ꓞꓳ ꓤ ꓫꓬꓼ ꓟꓬ ꓟꓶꓽ ꓬꓰˍ ꓟ ꓮꓽ ꓘꓶꓸ ꓔꓳꓹ ꓜꓳꓽˍ ꓟ ꓦꓬꓼ ꓠꓬꓲ ꓥ ꓟ ꓑꓶꓸ ꓓꓴ ꓣꓳ ꓮꓽ ꓘꓶꓸ ꓡꓯꓼ ꓫꓵ ꓪꓽ ꓘꓴ ꓙ ꓠ ꓔꓳꓸ ꓫꓵ ꓦꓬꓼ ꓠꓬꓲ ꓥ ꓪ꓿ ꓕꓱ ꓮ ꓟꓬ ꓟꓶ ꓠꓲꓹ ꓟ ꓡꓳꓹ ꓤ ꓠꓲ ꓗ ꓡ ꓟꓴꓽ ꓗꓪ ꓖꓶ ꓓꓽ ꓖꓴ ꓞꓰꓹ ꓢꓲ ꓞꓳ ꓤ ꓮꓽ ꓘꓶꓸ ꓫꓵ ꓟꓴ ꓗꓳ-ꓣꓲ-ꓬ ꓗꓪ ꓖꓶ ꓠꓲ ꓞꓳ ꓓꓵ ꓤ ꓐꓴ ꓮꓽ ꓘꓶꓸ ꓫꓵ ꓮ ꓟꓶ ꓢꓴ-ꓓ ꓗꓪ ꓖꓶ ꓠꓲ ꓟꓶꓽ ꓙꓽ ꓐꓶ ꓡꓯꓽ ꓘꓳ ꓟ ꓗꓪ ꓞꓳ ꓤ ꓮꓽ ꓘꓶꓸ ꓫꓵ ꓬꓴ-ꓗꓷ-ꓣꓲ ꓣ-ꓫꓸ ꓟꓶꓽ ꓙꓽ ꓗꓪ ꓖꓶ ꓞꓳ ꓤ ꓮꓽ ꓘꓶꓸ ꓫꓵ ꓞꓳ ꓤ ꓫꓵ ꓓꓴ ꓟ ꓮꓽ ꓘꓶꓸ ꓕꓲ ꓠꓬꓲ ꓕꓲ ꓠꓬꓲ ꓙꓲ ꓙꓲ ꓙꓳˍ ꓐꓯ ꓠꓯ ꓮ ꓟꓶ ꓕꓲ ꓝꓲꓸ ꓟ ꓡꓳ ꓟꓲ ꓟ ꓖꓶ ꓠꓲ ꓬꓲꓼ ꓘꓹ ꓗꓪ ꓠꓽ ꓠꓲ ꓫꓵꓻ ꓟꓳ ꓟ 118 ꓣꓳ ꓟꓶꓽ ꓠꓬ ꓓꓴ ꓟ 400 ꓣꓳ ꓗ ꓔꓬ ꓟꓽ ꓧꓪ ꓟꓶˍ ꓢꓲ ꓞꓳ ꓤ ꓫꓵꓽ ꓓꓴ ꓟ ꓠꓯ ꓪ ꓔꓽ ꓙꓲ-ꓢꓴ ꓢꓲ ꓤ ꓐꓴ ꓗꓳ ꓡꓳ ꓗꓪ ꓖꓶ ꓡꓰ ꓞꓳ ꓤ ꓧꓪ ꓗꓳ ꓓꓵꓽ ꓡꓳ ꓬꓲ ꓫꓬꓼ ꓘꓶꓸ ꓙꓳˍ ꓦꓬꓼ ꓠꓬꓲ ꓙꓲ ꓕꓲ ꓟ ꓗꓪ ꓠꓽ ꓠꓲ 2023 ꓘꓳ ꓟ ꓗꓪ ꓧꓪ ꓠꓲ ꓕꓱ ꓖꓶ ꓫꓵꓽ ꓟ ꓗꓪ ꓮ ꓡꓲ ꓥ ꓔꓴ-ꓣꓲ-ꓗꓲ ꓗꓪ ꓖꓶ ꓠꓲ ꓟꓲꓽ ꓦꓲ ꓕꓳ ꓥꓳ ꓕꓱ ꓡꓰ ꓟꓴꓽ ꓙꓳ ꓛꓵꓽ ꓟ ꓗꓪ ꓚꓳ ꓠꓲ ꓞꓳ ꓤ ꓮꓽ ꓘꓶꓸ ꓫꓵ ꓪ ꓠꓲ ꓕꓱ ꓡꓱ ꓫꓵꓽ ꓦꓬꓼ ꓠꓬꓲ ꓗꓪ ꓣꓳ ꓠꓬꓹ ꓔ ꓠꓲ ꓣꓳ ꓜꓶꓻ ꓦꓬꓼ ꓠꓬꓲ ꓗꓪ ꓡꓯꓼ ꓫꓵ ꓪꓽ ꓘꓴ ꓢꓲ ꓠꓲ ꓪꓴꓸ ꓡꓰ ꓙꓲ-ꓢꓴ ꓢꓲ ꓤ ꓐꓴ ꓧꓪꓸ ꓛꓲ ꓙꓲꓽ ꓙꓳˍ ꓓꓴ ꓟ ꓣꓳ ꓬꓲꓹ ꓙꓲꓽ ꓙꓳˍ ꓓꓴ ꓟ ꓪꓴ-ꓢ ꓟꓲꓽ ꓬꓰˍ ꓟ ꓗꓪ ꓥ ꓫꓱꓸ ꓙˍ ꓟ ꓟꓲꓽ ꓬꓰˍ ꓟ ꓗꓪ ꓥ ꓞꓳ ꓔꓯ ꓪꓽ ꓘꓴ ꓙˍ ꓟ ꓗꓪ ꓥ ꓠꓲꓹ ꓗꓳꓸ ꓟꓬ ꓗꓳꓸ ꓖꓶ ꓡꓯꓼ ꓫꓵ ꓪꓴꓸ ꓡꓰ ꓣꓳ ꓖꓶ ꓠꓲ ꓣꓳ ꓕꓲ ꓒꓳꓹ ꓗꓪ ꓫꓵꓽ ꓤ ꓪꓴꓽ ꓤ ꓐꓴ ꓠꓲꓹ ꓟ ꓫꓸ ꓡꓰ ꓫꓵꓽ ꓮ ꓡꓲ ꓫꓵꓽ ꓙꓳˍ ꓖꓶ ꓠꓲ ꓜꓲꓽ ꓜꓲꓽ ꓘꓴ ꓠꓲꓹ ꓐꓯ ꓓꓴ ꓕꓲ ꓟ ꓠꓽ ꓠꓲ ꓟꓲ ꓠꓯ ꓕꓲ ꓟ ꓗꓪ ꓟꓽ ꓔ ꓮ ꓡꓲ ꓟꓽ ꓬꓰ ꓕꓲ ꓡꓰ ꓣꓱꓽ ꓬꓰˍ ꓟ ꓕꓲ ꓫꓵꓽ ꓥꓳ꓿ ꓥꓪ ꓠꓴꓽ ꓟ ꓠꓲ ꓥꓪ ꓔꓯ ꓟꓸ ꓡ ꓓꓴ ꓟ ꓟꓲ ꓠꓯ ꓕꓲ ꓢꓲ ꓗꓪ ꓙꓳ ꓟꓽ ꓔ ꓫꓸ ꓡꓳ ꓓꓴ ꓟ ꓮ ꓡꓲ ꓟꓽ ꓬꓰ ꓒꓴꓽˍ ꓟ ꓥꓪ ꓜꓶꓻ ꓗꓪ ꓚꓳ ꓠꓴ ꓔꓯ ꓖꓶ ꓠꓲꓹ ꓫꓸ ꓓꓴ ꓟ ꓠꓽ ꓙꓳ ꓜꓲꓽ ꓐꓯ ꓓꓴ ꓕꓲ ꓘꓶꓽ ꓟꓽ ꓥꓳ ꓙꓳ꓿ ꓕꓲ ꓘꓶꓽ ꓟ ꓠꓽ ꓠꓲ ꓮꓽ ꓘꓶꓸ ꓫꓸ ꓔꓴ ꓕꓲ ꓫꓵꓽ ꓥ ꓙꓳ꓿ ꓢꓴ ꓔꓯ ꓠꓲꓹ ꓠꓵ ꓐꓯ ꓓꓽ ꓠꓲꓹ ꓠꓵ ꓐ ꓡ ꓙꓳ꓿ ꓪꓽ ꓘꓴ ꓙ ꓐꓯ ꓓꓽ ꓪꓽ ꓘꓴ ꓙ ꓐ ꓡ ꓙꓳ꓿ ꓮ ꓡꓲ ꓬꓰ ꓐꓯ ꓖꓶ ꓠꓲ ꓬꓰ ꓙ ꓕꓲ ꓫꓵꓽ ꓫꓵꓽ ꓬꓰ ꓓꓽ ꓬꓰ ꓐ ꓡ ꓙꓳ꓿ ꓣꓳ ꓚꓲ ꓛꓬ ꓔꓳꓹ ꓜꓳꓽ ꓕꓽ ꓜꓲꓽ ꓟꓽ ꓘꓴꓽˍ ꓟ ꓕꓱ ꓟ ꓠꓽ ꓠꓲ ꓮꓽ ꓘꓶꓸ ꓜꓲꓽˍ ꓠꓴ ꓕꓱ ꓟ ꓠꓽ ꓮꓽ ꓘꓶꓸ ꓫꓸ ꓔꓴ ꓫꓬꓼ ꓐꓯˍ ꓟ ꓠꓲ ꓡ ꓟ ꓑꓶꓸ ꓓꓴ ꓣꓳ ꓠꓲꓹ ꓟ ꓫꓸ ꓓꓴ ꓔꓳꓹ ꓜꓳꓽ ꓥ ꓟꓲ ꓢꓴ ꓠꓲꓹ ꓟ ꓫꓸ ꓫꓵꓽ ꓔꓳꓹ ꓜꓳꓽ ꓥ ꓟꓲ ꓬꓰ-ꓢꓴ ꓙꓲ-ꓢꓴ ꓠꓯꓸꓼ ꓗꓪ ꓙꓳˍ ꓟ ꓜꓲꓽ ꓘꓴ ꓠꓲꓹ ꓬꓰ-ꓢꓴ ꓠꓬ ꓣꓳ ꓐꓱ ꓮ ꓠꓬꓲ ꓗꓪ ꓛꓲ ꓜꓲꓽ ꓗꓷ ꓐꓯ ꓠꓴ ꓔꓯ ꓜꓲꓽ ꓢꓲ ꓠꓲ ꓦꓲ ꓘꓴꓽ ꓕꓲ ꓟ ꓗꓪ ꓙꓲ-ꓢꓴ ꓢꓲ ꓤ ꓒꓬꓱꓽ ꓟꓽ ꓙꓳ ꓠ ꓗꓪ ꓛꓲ ꓜꓲꓽ ꓘꓴ ꓠꓲꓹ ꓟꓽ ꓙꓳ ꓢꓴ ꓕꓽ ꓗꓷ ꓝꓲ꓿ ꓮꓽ ꓘꓶꓸ ꓠꓲꓹ ꓟ ꓫꓸ ꓓꓴ ꓮ ꓡꓲ ꓔꓳꓹ ꓜꓳꓽ ꓫꓵꓽ ꓐ ꓙꓽ ꓡ ꓥ ꓟꓲ ꓔꓳꓹ ꓜꓳꓽ ꓡ ꓥ ꓟꓲ ꓮ ꓡꓲ ꓡꓲ ꓥꓳ ꓡꓳꓸ ꓓꓴ ꓟꓽ ꓙꓳ ꓠ ꓗꓪ ꓛꓲ ꓮꓸ ꓫꓵ ꓡꓰ ꓟꓽ ꓥ ꓪ ꓫꓵ ꓕꓲ ꓣꓳ ꓗꓪ ꓛꓲ ꓟꓽ ꓗꓷ ꓠ ꓜꓲꓽ ꓘꓴ ꓠꓲꓹ ꓕꓲ ꓟ ꓡꓰ ꓬꓰ-ꓢꓴ ꓠꓯꓸꓼ ꓗꓪ ꓠꓲꓹ ꓗꓪ ꓚꓳ ꓡꓰ ꓜꓲꓽ ꓢꓲ ꓣꓳ ꓠꓽ ꓠꓲꓹ ꓪꓴꓸ ꓡꓰ ꓡꓯꓼ ꓫꓵ ꓪꓽ ꓘꓴ ꓙ ꓓꓴ ꓬꓰ ꓡꓯ꓿ ꓟꓲ ꓠꓯ ꓠꓽ ꓠꓲ ꓟꓴ ꓖꓶ ꓓꓴ ꓕꓳ ꓶ ꓙꓳ ꓓꓴ ꓟ ꓟꓳ ꓮꓸ ꓟꓴꓽ ꓡꓲ ꓘꓹ ꓟꓸ ꓟꓲ ꓟ ꓮ ꓟꓲ ꓫꓵ ꓟꓲ ꓥꓪ ꓖꓶ ꓠꓲ ꓚ ꓓꓳ ꓠꓲ ꓕꓲ ꓫꓵꓽ ꓑꓶꓸ ꓔ ꓕꓲ ꓫꓵꓽ ꓕꓲ ꓫꓵꓽ ꓑꓶꓸ ꓔ ꓕꓲ ꓫꓵꓽ ꓫꓸ ꓓꓴ ꓟꓶ ꓓꓴ ꓕꓲ ꓡꓰ ꓡ ꓟ ꓦꓬꓼ ꓠꓬꓲ ꓥ ꓟ ꓑꓶꓸ ꓓꓴ ꓕꓱ ꓟ ꓔꓯ ꓡꓯꓼ ꓫꓵ ꓧꓪꓸ ꓛꓲ ꓢꓲ ꓠꓲ ꓕꓲ ꓒꓳꓹ ꓟ ꓗꓪ ꓧꓪꓸ ꓛꓲ ꓕꓽ ꓠꓽ ꓟꓲ ꓠꓯ ꓕꓱ ꓟ ꓗꓪ ꓡꓰ ꓒꓬꓱꓼ ꓡ ꓙꓲꓽ ꓙꓳ ꓠꓴ ꓟ ꓙꓲꓽ ꓐꓯ ꓔꓯ ꓣꓳ ꓟꓳꓻ ꓦ ꓟ ꓑꓶꓸ ꓓꓴ ꓜꓲꓽ ꓘꓴ ꓠꓲꓹ ꓠꓽ ꓠꓲ ꓪꓴ-ꓢ ꓐꓯ ꓘꓶ ꓢꓲꓽ ꓫꓬ ꓕꓳ ꓕꓲ ꓕꓲ ꓑꓶ ꓟ ꓗꓪ ꓚꓳ ꓟ ꓥ ꓕꓽ ꓠꓲ ꓠꓱꓸ ꓐꓯ ꓠꓽ ꓠꓲ ꓟꓽ ꓙꓳˍ ꓟ ꓢꓲꓽ ꓫꓬ ꓟ ꓦ ꓗꓪ ꓐꓰ ꓣꓳ ꓔꓯ ꓗꓳ ꓓꓱꓽ ꓗꓪ ꓙꓲꓽ ꓡ ꓟ ꓪꓴ-ꓢ ꓐꓯ ꓘꓶ ꓗꓪ ꓐꓰ ꓙꓲꓽ ꓡ ꓟ ꓪꓴ-ꓢ ꓐꓯ ꓘꓶ ꓐꓲ ꓡ ꓟ ꓕꓱ ꓟ ꓔꓯ ꓗ ꓧꓪꓸ ꓛꓲ ꓥꓳ ꓡꓳꓸ ꓕꓽ ꓢꓲ ꓠꓲ ꓜꓲꓽ ꓘꓴ ꓠꓲꓹ ꓙꓳ ꓫꓵꓽ ꓦꓬꓼ ꓠꓬꓲ ꓛꓲ ꓪ ꓕꓳ ꓤ ꓠꓽ ꓠꓲ ꓕꓲ ꓠꓬꓲ ꓕꓲ ꓠꓬꓲ ꓙꓲ ꓙꓲ ꓫꓵꓻ ꓠꓬ ꓪ ꓙꓲ ꓙꓲ ꓢꓯꓸ ꓟꓬ ꓟꓶ ꓪ ꓙꓲ ꓙꓲ ꓧꓪꓽ ꓗꓳ ꓓꓱꓽ ꓡꓳꓹ ꓖꓪ ꓪ ꓟ ꓑꓶꓸ ꓓꓴ ꓡꓯꓼ ꓫꓵ ꓪꓽ ꓘꓴ ꓙ ꓢꓲ ꓣꓳ ꓠꓽ ꓠꓲ ꓪꓴꓸ ꓡꓰ ꓥꓳ ꓡꓳꓸ ꓓꓴ ꓙꓳ ꓢꓴ ꓕꓲ ꓣꓳ ꓡꓰ ꓐꓰ ꓞꓳ ꓙꓳ ꓢꓯꓸ ꓔꓬ ꓡꓯ ꓠꓴ ꓠꓲꓹ ꓠꓯꓸ ꓗꓪ ꓢꓯꓸ ꓔꓬ ꓡꓯ ꓐꓯ ꓠꓴ ꓟ ꓕꓲ ꓡꓰ ꓡꓯꓼ ꓫꓵ ꓠꓴ ꓪꓽ ꓔꓯ ꓗꓷ ꓠꓲ ꓗꓴꓷꓼ ꓫꓵꓽ ꓪ ꓐꓰ ꓞꓳ ꓤ ꓧꓪꓽ ꓗꓳ ꓓꓱꓽ ꓟꓶꓽ ꓠꓬꓲˍ ꓟ ꓠꓲꓹ ꓟ ꓫꓸ ꓦ ꓕꓲ ꓟ ꓔꓯ ꓕꓲ ꓒꓳꓹ ꓗꓪ ꓚꓴ ꓢꓲ ꓠꓲ ꓓꓵꓽ ꓙꓽ ꓢꓲ ꓠꓲ ꓣꓳ ꓥꓳ ꓡꓳꓸ ꓢꓲ ꓜꓲꓽ ꓢꓴ ꓒꓬꓱꓼ ꓡ ꓝꓲ ꓡꓯ ꓐꓯ ꓠꓴ ꓟ ꓢꓯꓼ ꓖꓶ ꓠꓲꓹ ꓫꓵ ꓫꓵ ꓥ ꓘꓶꓻ ꓫꓸ ꓟꓳ ꓪ꓿